ꓬꓰ-ꓢꓴ ꓙꓲ-ꓢꓴ ꓠꓯꓸ ꓗꓪ ꓠꓲꓹ ꓠꓴˍ ꓟ ꓬꓲꓼ ꓤ ꓠꓬꓲ ꓤ ꓐꓴ꓾ ꓕꓱ ꓕꓲ ꓛꓲ ꓠꓽ ꓠꓬ ꓢ ꓣꓳ ꓕꓲ ꓗꓳꓹ ꓓꓵ ꓑꓮꓲ ꓦꓬꓼ ꓠꓬꓲ ꓥ ꓡꓳ꓿ ꓣꓳ ꓙꓲ-ꓢꓴ ꓢꓲ ꓤ ꓐꓴ ꓠꓯꓸ ꓗꓪ ꓟꓽ ꓓ ꓪꓴꓽ ꓖꓴ ꓡꓰˍ ꓟ ꓙꓲ ꓠꓲꓹ ꓕꓲ ꓟ ꓠꓬ ꓢ ꓣꓳ ꓕꓲ ꓗꓳꓹ ꓓꓵ ꓐꓯˍ ꓟ ꓥ ꓐꓷ꓿ ꓢ ꓣꓳ ꓕꓯꓽ ꓢꓲ ꓠꓲ ꓪꓴ-ꓢ ꓕꓲ ꓟ ꓥ ꓟ ꓐꓯˍ ꓟ ꓕꓱ ꓟ ꓙꓲ ꓠꓲꓹ ꓠꓬ ꓣꓳ ꓟꓲ ꓠꓯ ꓞꓳ ꓤ ꓪꓴꓸ ꓠꓶꓸ ꓡꓰ ꓙꓽ ꓜꓲꓼ ꓟꓽ ꓐ ꓡ ꓟ ꓙꓲ ꓠꓲꓹ ꓕꓲ ꓟ ꓥ ꓡꓳ꓿ ꓡꓳꓹ ꓟ ꓙꓲ ꓗꓪ ꓟꓲ ꓠꓯ ꓗꓪ ꓢ ꓣꓳ ꓕꓲ ꓗꓳꓹ ꓓꓵ ꓚꓱꓹ ꓔꓯ ꓟꓳꓸ ꓞꓳ ꓤ ꓙꓽ ꓜꓲꓼ ꓐ ꓡ ꓠꓹ ꓟ ꓢꓷꓸ ꓐ ꓡ ꓠꓹ ꓟ ꓐꓰ ꓒꓳꓹ ꓟꓸ ꓖꓶ ꓠꓹ ꓟ ꓐꓯ ꓟꓸ ꓖꓶ ꓠꓹ ꓟ ꓮꓽ ꓟꓬꓹ ꓢꓯꓼ ꓕꓵꓼ ꓡꓳꓹ ꓬꓰ ꓐꓷ꓿ ꓖꓳ ꓡꓱ ꓥ ꓟꓲ ꓢ ꓣꓳ ꓕꓲ ꓗꓳꓹ ꓓꓵ ꓐꓯˍ ꓟ ꓔꓯ ꓮꓽ ꓚꓲꓸ ꓐꓲ ꓙꓽ ꓜꓲꓼ ꓐ ꓡ ꓠ ꓢꓷꓸ ꓐ ꓡ ꓠ ꓐꓯ ꓟꓸ ꓐ ꓡ ꓟ ꓟꓽ ꓙꓳ ꓐꓷ꓿ ꓢꓲꓽ ꓫꓬ ꓕꓶꓽ ꓗꓪ ꓣꓳ ꓛꓳꓽ ꓠꓬꓲ ꓠꓬ ꓢ ꓣꓳ ꓕꓲ ꓗꓳꓹ ꓓꓵ ꓐꓯˍ ꓟ ꓗ ꓕꓱ ꓡꓰ ꓐꓳ ꓔ ꓟ ꓟꓽ ꓙꓳ ꓐꓷ꓿ ꓖꓳ ꓡꓱ ꓥ ꓟꓲ ꓟ-ꓕꓲ-ꓕꓳ 28 ꓕꓱ 19 ꓝꓲꓸ ꓗꓪ ꓖꓳ ꓡꓱ ꓠꓬꓲ ꓠꓴ ꓪꓽ ꓙꓲ ꓢꓲ ꓞꓳ ꓫꓵꓽ ꓥ ꓔ ꓑꓳꓸ ꓔꓯ ꓢꓲ ꓤ ꓬꓰ ꓝꓲ ꓢꓲ ꓐꓹ ꓐ ꓮꓸ ꓐꓲ ꓢꓲꓽ ꓫꓬ ꓟ ꓦ ꓟꓬꓱꓺ ꓗꓪ ꓐꓰ ꓬꓲ ꓪꓽ ꓔꓯ ꓗꓳꓹ ꓓꓵ ꓔꓲꓹ ꓖꓶ ꓐꓰ ꓕꓱ ꓡꓱ ꓐꓯ ꓔ ꓟ ꓙꓳˍ ꓡꓳ꓿ ꓖꓳ ꓡꓱ ꓠꓬꓲ ꓕꓱ ꓟ ꓠꓬ ꓢꓲ ꓒꓽ ꓬꓰ-ꓢꓴ ꓡꓰ ꓢ ꓣꓳ ꓕꓲ ꓗꓳꓹ ꓓꓵ ꓐꓯˍ ꓟ ꓢꓷꓸ ꓡꓰ ꓠꓹ ꓟ ꓐꓯˍ ꓟ ꓕꓲ ꓟ ꓥ ꓡꓳ꓿ ꓖꓳ ꓡꓱ ꓥ ꓟꓲ ꓢ ꓣꓳ ꓕꓲ ꓗꓳꓹ ꓓꓵ ꓪꓴ-ꓢ ꓥ ꓡꓳ ꓐꓯ ꓔ ꓟ ꓟꓽ ꓙꓳ ꓐꓷ꓿ ꓘꓶꓽ ꓫꓵꓽ ꓡꓱ ꓗꓪ ꓢ ꓣꓳ ꓕꓲ ꓗꓳꓹ ꓓꓵ ꓐꓯˍ ꓟ ꓬꓲ ꓟꓸ ꓟꓲ ꓔꓯ ꓬꓲ ꓚꓰ ꓬꓲ ꓪꓴꓸ ꓕꓶ 1 ꓕꓱ 26 ꓝꓲꓸ ꓗꓪ ꓣꓳ ꓠꓬ ꓣꓳ ꓐꓬꓱꓽ ꓐꓰ ꓣꓳ ꓒꓬꓱꓽ ꓔꓯ ꓛꓳ ꓢꓲ ꓞꓳ ꓤ ꓚꓰꓼ ꓡꓯ ꓐꓰ ꓕꓱ ꓡꓱ ꓐꓯˍ ꓟ ꓙꓳ ꓐꓷ꓿ ꓕꓱ ꓕꓲ ꓘꓳꓸ ꓗꓪ ꓣꓳ ꓐꓰ ꓪꓴ-ꓢ ꓠꓬ ꓬꓲ ꓔꓱꓹ ꓬꓲ ꓐꓯ ꓔ ꓟ ꓙꓳ ꓐꓷ꓿ ꓖꓳ ꓟ ꓪꓴꓸ ꓠꓬꓲ ꓠꓲ ꓪꓴ-ꓢ ꓠꓯꓸꓼ ꓗꓪ ꓕꓲ ꓣꓳˍ ꓓꓰꓽ ꓟꓽ ꓥ ꓐꓯˍ ꓟ ꓔꓯ ꓢꓷꓸ ꓡꓰ ꓝꓲˍ ꓟ ꓥ ꓡꓳ꓿ ꓖꓳ ꓟ ꓡꓰ ꓐꓰ ꓕꓲ ꓡꓰ ꓘꓶꓽ ꓫꓵꓽ ꓫꓵꓽ ꓗꓪ ꓟ-ꓕꓲ-ꓕꓷ 28 ꓕꓱ 19 ꓝꓲꓸ꓾ 2 ꓘꓳ-ꓡꓳ-ꓕꓴ ꓕꓶ 13 ꓕꓱ 14 ꓝꓲꓸ꓾ 1 ꓘꓳ-ꓡꓳ-ꓕꓴ ꓕꓶ 12 ꓕꓱ 4 ꓝꓲꓸ ꓗꓪ ꓐꓰ 5 ꓝꓲꓸ꓾ ꓬꓲ-ꓩꓴ-ꓢꓳ 4 ꓕꓱ 4 ꓝꓲꓸ ꓗꓪ ꓐꓰ 6 ꓝꓲꓸ꓾ 1 ꓒꓲ-ꓕꓱ 1 ꓕꓱ 2 ꓝꓲꓸ꓾ ꓟꓳꓸ ꓖꓶ ꓓꓴ ꓕꓶ 1 ꓕꓱ 4 ꓝꓲꓸ ꓗꓪ ꓐꓰ 5 ꓝꓲꓸ ꓗꓪ ꓢ ꓣꓳ ꓕꓲ ꓗꓳꓹ ꓓꓵ ꓐꓯˍ ꓟ ꓬꓲ ꓟꓸ ꓟꓲ ꓮꓽ ꓡ ꓓꓳ ꓡ ꓠ ꓐꓳ ꓔ ꓟ ꓙꓳˍ ꓡꓳ꓿ ꓖꓳ ꓡꓱ ꓥ ꓟꓲ ꓢ ꓣꓳ ꓕꓽ ꓡꓰ ꓠꓬ ꓪꓴ-ꓢ ꓥ ꓡꓳ ꓐꓯ ꓔ ꓟ ꓟꓽ ꓙꓳ ꓐꓷ꓿ ꓖꓳ ꓟ ꓑꓶꓸ ꓓꓴ ꓠꓲ ꓓ-ꓪꓴ ꓢꓲ ꓒꓽ ꓬꓰ-ꓢꓴ ꓟꓴꓽ ꓗꓪ ꓗꓪ ꓓꓰ ꓙꓰ ꓕꓯ ꓮ ꓡꓲ ꓙꓰ ꓔꓬ ꓥ ꓐꓯˍ ꓠꓬ ꓚꓰꓼ ꓢꓴ ꓠꓽ ꓠꓲ ꓐꓹ ꓐ꓾ ꓬꓰ-ꓢꓴ ꓠꓽ ꓠꓲ ꓢꓲ ꓒꓽ꓾ ꓢꓲꓽ ꓫꓬꓹ ꓟ ꓦ ꓠꓽ ꓠꓲ ꓠꓲ ꓗꓳꓹ ꓟꓬ ꓗꓳꓸ ꓖꓶ ꓢꓴ ꓐꓯ ꓢꓲ ꓠꓲ ꓕꓱ ꓡꓱ ꓙꓲ ꓡꓳꓹ ꓬꓳ ꓫꓬꓼ ꓐꓷ꓿ ꓖꓳ ꓡꓱ ꓥ ꓟꓲ ꓮ ꓤ ꓮ ꓤ ꓠꓬ ꓢ ꓣꓳ ꓕꓲ ꓗꓳꓹ ꓓꓵ ꓐꓯˍ ꓟ ꓔꓯ ꓣꓱꓽ ꓡ ꓐꓷ꓿ ꓘꓴ ꓜꓲ ꓞꓳ ꓗꓪ ꓐꓰ ꓢꓲꓽ ꓫꓬ ꓕꓶꓽ ꓠꓯꓸꓼ ꓗꓪ ꓢꓲ ꓚꓰ ꓔ ꓟ ꓔꓯ ꓟꓽ ꓑꓯꓹ ꓟꓶˍ ꓟ ꓕꓲ ꓗꓷ-ꓡꓯ-ꓟꓯ 46 ꓕꓱ 6 ꓝꓲꓸ ꓗꓪ ꓠꓬ One God, One Christ, One Gracious Spirit ꓒꓰꓻ ꓕꓱ ꓡꓱ ꓣꓱꓽ ꓔ ꓟ ꓙꓳ ꓐꓷ꓿ ꓪꓴ-ꓢ ꓕꓲ ꓟ ꓢꓲ ꓒꓽ ꓬꓰ-ꓢꓴ ꓕꓲ ꓣꓳ ꓢꓲꓽ ꓫꓬ ꓟ ꓦ ꓕꓲ ꓣꓳ ꓐꓰ ꓕꓱ ꓡꓱ ꓣꓱꓽ ꓔ ꓟ ꓙꓳ ꓐꓷ꓿ ꓖꓳ ꓟ ꓡꓰ ꓐꓰ ꓕꓲ ꓡꓰ ꓮꓸ-ꓕꓲ-ꓣꓳ ꓗꓪ ꓚꓳꓸ ꓠꓲ ꓲ-ꓠꓬ-ꓢꓲ ꓡꓰ ꓐꓯˍ ꓟ ꓠꓬ ꓐꓹ ꓐ ꓤ ꓔꓲ ꓢꓲꓽ ꓫꓬ ꓟ ꓦ ꓟꓬꓱ ꓗꓪ ꓐꓰ ꓗꓳ ꓓꓱ ꓔꓲ ꓔ ꓟ ꓕꓱ ꓟ ꓠꓬ ꓪꓴ-ꓢ ꓐꓯ ꓘꓶꓽ ꓔꓯ ꓠ ꓠꓽ ꓔ ꓟ ꓥ ꓡꓳ ꓐꓰ ꓕꓱ ꓡꓱ ꓐꓯ ꓡ ꓐꓷ꓿ ꓢ ꓣꓳ ꓕꓲ ꓗꓳ ꓓꓱ ꓐꓯˍ ꓟ ꓔꓯ ꓓ-ꓪꓴ ꓜꓱꓽ ꓢꓴ ꓠꓬ ꓮꓸ-ꓕꓲ-ꓣꓳ ꓡꓳ ꓒꓱ ꓗꓪ ꓚꓳ ꓔꓲ-ꓳ-ꓒꓲ-ꓡꓴ-ꓢ ꓐꓯ ꓢꓴ ꓟ ꓥ ꓐꓷ꓿ ꓬꓲ ꓠꓬ ꓢ ꓣꓳ ꓕꓲ ꓗꓳ ꓓꓱ ꓠꓯꓸꓼ ꓗꓪ ꓖꓳ ꓪꓴ-ꓢ ꓡꓳ-ꓖꓳ-ꓢ ꓐꓯ ꓘꓶꓽ His Wisdom ꓢꓳ-ꓩꓲ-ꓬ ꓐꓯˍ ꓟ ꓪꓴ-ꓢ ꓙꓽ ꓜꓲꓼ ꓠꓲꓹ ꓢꓷꓸ ꓠꓲꓹ ꓐꓰ ꓕꓱ ꓟ ꓢ ꓣꓳ ꓠꓬ ꓕꓲ ꓟ ꓥ ꓡꓳ ꓐꓰ ꓕꓱ ꓡꓰ ꓐꓯ ꓔ ꓟ ꓙꓳ ꓐꓷ꓿ ꓖꓳ ꓡꓱ ꓢꓲ ꓠꓬꓲ AD 300 ꓘꓳꓼ ꓛꓲ ꓛꓲ ꓡ ꓕꓯ ꓔꓯ-ꓔꓴ-ꓡꓲ-ꓮ ꓐꓯ ꓢꓴ ꓟ ꓡꓰ ꓪꓴ-ꓢ ꓠꓯꓸꓼ ꓗꓪ ꓢ ꓣꓳ ꓕꓲ ꓗꓳ ꓓꓱ ꓐꓹ ꓐ ꓤ ꓔꓲ ꓢꓲꓽ ꓫꓬ ꓟ ꓦ ꓔꓬ ꓟ ꓠꓬ ꓚꓬꓼ ꓥ ꓐꓰ ꓕꓱ ꓡꓰ ꓐꓯ ꓔ ꓟ ꓙꓳ ꓡ ꓐꓷ꓿ ꓖꓳ ꓟ ꓡꓰ ꓐꓰ ꓕꓱ ꓡꓰ ꓢꓲꓽ ꓫꓬ ꓟ ꓙ-ꓢꓲ-ꓔꓲ ꓮ-ꓡꓯ-ꓜ-ꓓꓵ-ꓬ ꓗꓪ ꓙꓳ ꓢꓲꓽ ꓫꓬ ꓟ ꓗꓷ-ꓡꓯ-ꓟꓯ ꓐꓴ ꓥ ꓟꓲ ꓢ ꓣꓳ ꓕꓲ ꓗꓳ ꓓꓱ ꓐꓯˍ ꓟ ꓔꓯ ꓣꓱꓽ ꓡ ꓐꓷ꓿ ꓖꓳ ꓟ ꓡꓰ ꓟꓽ ꓢꓲ ꓢꓲꓽ ꓫꓬ ꓟ ꓐ-ꓢꓲ-ꓡ ꓥ ꓟꓲ ꓕꓱ ꓟ ꓔꓯ ꓣꓱꓽ ꓡ ꓐꓷ꓿ ꓕꓱ ꓟ ꓠꓬ 300 ꓘꓳꓼ ꓠꓬꓲꓽ ꓗꓴꓸ ꓚ ꓗꓪ ꓕꓱ ꓡꓰ ꓣꓱꓽ ꓡ ꓟ ꓚꓱꓹ ꓥ ꓡꓳ꓿ ꓖꓳ ꓡꓱ ꓥ ꓟꓲ ꓘꓴ ꓞꓳ ꓠꓯꓸꓼ ꓗꓪ ꓕꓲ ꓣꓳ ꓐꓰ ꓕꓲ ꓣꓳ ꓟꓸ ꓡ ꓟ ꓟꓽ ꓪꓽ ꓢꓷ ꓙꓲ ꓠꓲ ꓠꓯꓸꓼ ꓗꓪ ꓘꓱꓻ ꓡꓰˍ ꓟ ꓧꓶꓸ ꓡꓰˍ ꓟ ꓕꓱ ꓡꓱ ꓫꓵꓽ ꓙꓳ ꓡ ꓐꓷ꓿ ꓮ-ꓓꓳ-ꓫꓲ-ꓠꓲ-ꓜꓲ ꓐꓯˍ ꓟ ꓮ ꓡꓲ ꓫꓵꓽ ꓟꓸ ꓡꓳꓹ ꓫꓵꓽ ꓙꓳ ꓡ ꓥ ꓐꓯ ꓠꓬ ꓢꓲ ꓒꓽ ꓬꓰ-ꓢꓴ ꓠꓬ ꓪꓴ-ꓢ ꓬꓲ ꓤ ꓔꓲ ꓥ ꓡꓳ꓿ ꓬꓲ ꓠꓬ ꓗꓳ ꓓꓱ ꓔꓲ ꓔ ꓟ ꓗꓪ ꓐꓰ ꓢꓯꓸ ꓬꓲꓼ ꓡ ꓟ ꓗꓪ ꓐꓰ ꓟꓴꓽ ꓗꓪ ꓗꓪ ꓓꓯ ꓙꓰˍ ꓟ ꓗꓪ ꓐꓰ ꓬꓲ ꓔꓯ ꓠꓬ ꓤ ꓔꓲ ꓒꓬꓱꓼ ꓡ ꓠꓹ ꓟꓯꓸ ꓤ ꓦ ꓟ ꓫꓳ ꓤ ꓦ ꓟ ꓥ ꓡꓳ ꓐꓰ ꓕꓱ ꓡꓱ ꓐꓯˍ ꓡꓳ꓿ ꓐꓯ ꓟꓵ ꓢꓷꓸˍ ꓟ ꓠꓬ ꓢꓲ ꓒꓽ ꓬꓰ-ꓢꓴ ꓠꓬ ꓪꓴ-ꓢ ꓬꓲ ꓤ ꓚꓵ ꓚꓵ ꓟꓽ ꓥ꓾ ꓟꓯꓸ ꓤ ꓦ ꓟ ꓢꓳ ꓤ ꓠꓱ ꓔꓯ ꓫꓳ ꓤ ꓦ ꓟ ꓡꓰ ꓐꓰ ꓕꓱ ꓡꓰ ꓥ ꓡꓳ ꓐꓰ ꓕꓱ ꓡꓰ ꓐꓯˍ ꓟ ꓙꓳ ꓡ ꓐꓷ꓿ ꓖꓳ ꓟ ꓡꓰ ꓟꓽ ꓞꓲ ꓢ-ꓐꓯ-ꓡꓲ-ꓬ-ꓠꓲ-ꓜꓲ ꓐꓯˍ ꓟ ꓕꓱ ꓡꓱ ꓫꓵꓽ ꓥ ꓟꓲ ꓓꓳ ꓡ ꓐꓷ꓿ ꓖꓳ ꓟ ꓠꓬ ꓮ ꓡꓲꓳ ꓫꓵꓽ ꓥ ꓐꓯˍ ꓠꓬ ꓬꓲ ꓡꓰ ꓐꓯˍ ꓟ ꓠꓬ ꓐꓹ ꓐ ꓤ ꓔꓲ ꓢꓲꓽ ꓫꓬ ꓟ ꓦ ꓠꓬ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓪꓴ-ꓢ ꓟꓬꓱꓽ ꓬꓰˍ ꓟ ꓥ ꓡꓳ꓿ ꓬꓲ ꓪꓽ ꓢ ꓣꓳ ꓠꓬ ꓢꓯꓼ ꓟꓽ ꓪꓽ ꓡꓯꓽ ꓘꓳ ꓐꓯ ꓟꓵ ꓢꓷꓸˍ ꓟ ꓠꓬ ꓣꓳˍ ꓟ ꓪꓴꓽˍ ꓟ ꓕꓱ ꓡꓱ ꓫꓵꓽ ꓪꓴ-ꓢ ꓥ ꓡꓳ ꓐꓰ ꓕꓱ ꓡꓱ ꓐꓯ ꓔ ꓟ ꓙꓳ ꓐꓷ꓿ ꓐꓯ ꓟꓵ ꓢꓷꓸˍ ꓟ ꓠꓬ ꓐꓹ ꓐ ꓢꓯꓼ ꓪꓽ ꓠꓬ ꓟꓬꓽ ꓠꓬꓲ ꓙꓳ ꓢꓲ ꓤ ꓔꓲ ꓢꓯꓼ ꓪꓽ ꓠꓬ ꓔꓯ ꓢꓯꓸˍ ꓥ꓿ ꓖꓳ ꓟ ꓡꓰ ꓟꓽ ꓞꓲ ꓢꓲꓽ ꓫꓬ ꓟ ꓦ ꓢꓯꓼ ꓪꓽ ꓥ ꓟꓲ ꓐꓹ ꓐ ꓤ ꓔꓲ ꓢꓯꓼ ꓪꓽ ꓡꓰ ꓐꓰ ꓟꓽ ꓪꓽ ꓡꓯꓽ ꓘꓳ ꓟꓬꓽ ꓠꓬꓲ ꓣꓳˍ ꓟ ꓕꓱ ꓡꓱ ꓗꓷ ꓡꓰꓳ ꓫꓵꓽ ꓥ ꓐꓰ ꓐꓯ ꓠꓲꓹ ꓫꓵˍ ꓟ ꓥ ꓡꓳ꓿ ꓖꓳ ꓟ ꓡꓰ ꓟꓽ ꓞꓲ ꓔꓲ ꓒ ꓮ-ꓣꓲ-ꓣꓴ ꓡꓰ ꓟꓸ ꓔ ꓟ ꓚꓱꓹ ꓥ ꓟꓲ ꓕꓱ ꓡꓱ ꓥ ꓡꓳ꓿ ꓤ ꓔꓲ ꓢꓲ ꓒꓽ ꓬꓰ-ꓢꓴ ꓠꓬ ꓪꓴ-ꓢ ꓗꓪ ꓐꓰ ꓓꓳ ꓡ ꓟ ꓥ ꓡꓳ꓿ ꓐꓯ ꓟꓵ ꓢꓷꓸˍ ꓟ ꓠꓬ ꓐꓹ ꓐ ꓪꓴ-ꓢ ꓡꓰ ꓚꓰꓼ ꓔ ꓟ ꓥ ꓡꓳ꓿ ꓖꓳ ꓟ ꓡꓰ ꓐꓰ ꓕꓲ ꓡꓰ ꓢꓲꓽ ꓫꓬ ꓟ ꓦ ꓠꓬ ꓐꓹ ꓐ ꓐꓰ ꓤ ꓔꓲ ꓠꓯꓸꓼ ꓗꓪ ꓐꓰ ꓓꓳ ꓡ ꓟ ꓥ ꓡꓳ꓿ ꓐꓯ ꓟꓵ ꓢꓷꓸˍ ꓟ ꓠꓬ ꓢꓲꓽ ꓫꓬ ꓟ ꓦ ꓥ ꓟꓲ ꓚꓰꓼ ꓔ ꓟ ꓔꓯ ꓑꓯꓹ ꓟꓶ ꓢꓴ ꓥ ꓡꓳ꓿ ꓖꓳ ꓟ ꓪꓴꓸ ꓠꓬꓲ ꓠꓲ ꓮ-ꓣꓲ-ꓳ-ꓠꓲ-ꓜꓲ ꓐꓯˍ ꓟ ꓔꓲ ꓒ ꓮ-ꓣꓲ-ꓳ ꓡꓰ ꓪꓴꓸ ꓔꓴ ꓡ ꓟ ꓠꓯꓸꓼ ꓗꓪ ꓢꓲ ꓒꓽ ꓬꓰ-ꓢꓴˍ ꓐꓰ ꓢꓲꓽ ꓫꓬ ꓟ ꓦ ꓠꓬ ꓚꓰꓼ ꓔ ꓟ ꓔꓯ ꓑꓯꓹ ꓟꓶ ꓢꓴ ꓥ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ AD 269 ꓘꓳꓼ ꓕꓽ ꓠꓽ ꓠꓲ ꓮꓠ-ꓔꓲ-ꓳ-ꓡꓳ-ꓒꓯ ꓗꓪ ꓪꓽ ꓙꓱ ꓜꓲꓼ ꓓꓴ ꓓꓽ ꓟ ꓗꓪ ꓕꓱ ꓡꓱ ꓟ ꓮꓽ ꓙꓵ ꓟꓸ ꓖꓶˍ ꓟ ꓠꓬ ꓟꓽ ꓜꓳ ꓐꓰ ꓕꓱ ꓡꓱ ꓐꓯ ꓡ ꓡꓳ꓿ ꓖꓳ ꓡꓱ ꓢꓲ ꓠꓬꓲ AD 325 ꓘꓳꓼ ꓕꓽ ꓠꓽ ꓠꓲ ꓠꓯꓽ-ꓢꓲ-ꓬ ꓡꓳ ꓒꓱ ꓗꓪ ꓓꓽ ꓪꓴꓸ ꓬꓰˍ ꓟ ꓖꓪ ꓙꓱ ꓜꓲꓼ ꓓꓴ ꓗꓪ ꓠꓬ ꓐꓹ ꓐ ꓤ ꓔꓲ ꓢꓲꓽ ꓫꓬ ꓟ ꓦ ꓢ ꓣꓳ ꓔꓲ ꓗꓳꓹ ꓓꓱ ꓕꓱ ꓟ ꓢ ꓣꓳ ꓠꓬ ꓢꓯꓼ ꓪꓽ ꓥ ꓟꓲ ꓔꓲ ꓫꓬ꓿ ꓖꓳ ꓡꓱ ꓥ ꓟꓲ ꓬꓲ ꓪꓽ ꓠꓬ ꓢ ꓣꓳ ꓟꓽ ꓥ꓿ ꓕꓲ ꓟ ꓓꓰꓽ ꓥ ꓡꓳ꓿ ꓪꓴ-ꓢ ꓕꓲ ꓟ ꓓꓰꓽ ꓥ ꓡꓳ ꓐꓰ ꓕꓱ ꓡꓱ ꓙꓲ ꓡ ꓡꓳ꓿ ꓮ ꓡꓲ ꓪꓴꓸ ꓠꓬꓲ ꓕꓱ ꓡꓱ ꓙꓲ ꓡ ꓥ ꓐꓯ ꓠꓬ ꓬꓲ-ꓢꓷ-ꓡꓰ ꓡ ꓞꓳ ꓐꓴ ꓙꓲ ꓠꓲꓹ ꓠꓯꓸꓼ ꓗꓪ ꓪꓴ-ꓢ ꓠꓬ ꓕꓲ ꓟ ꓙꓳˍ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓢ ꓟ ꓕꓱ ꓡꓱ ꓗꓷ ꓡꓰ ꓠꓬ ꓮ ꓡꓲ ꓗꓷ ꓡꓰˍ ꓥ ꓐꓯ ꓠꓬ ꓕꓱ ꓟ ꓢ ꓟ ꓟ ꓠꓽ ꓠꓲ ꓬꓲ ꓣꓳ ꓗꓪ ꓢꓲ ꓢ ꓟ ꓥ ꓥ ꓟꓲ ꓚꓵ ꓚꓵ ꓠꓬ ꓕꓲ ꓟ ꓥ ꓡꓳ ꓐꓯˍ ꓟ ꓔꓯ ꓕꓱ ꓡꓰ ꓧꓪ ꓟꓶˍ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓐꓹ ꓐ ꓤ ꓔꓲ ꓢꓲꓽ ꓫꓬ ꓟ ꓦ ꓐꓰ ꓟ-ꓕꓲ ꓕꓶ 28 ꓕꓱ ꓗꓪ ꓐꓯˍ ꓟ ꓠꓬ ꓢ ꓣꓳ ꓕꓲ ꓗꓳꓹ ꓓꓵ ꓔꓯ ꓐꓯ ꓠꓲꓹ ꓫꓵˍ ꓟ ꓥ ꓡꓳ ꓐꓰ ꓕꓱ ꓡꓱ ꓙꓲ ꓡ ꓟ ꓥ ꓡꓳ꓿ ꓖꓳ ꓡꓱ ꓢꓲ ꓠꓲ ꓖꓳ ꓕꓲ ꓘꓴꓸ ꓗꓪ ꓝꓲ ꓓꓴ ꓐꓴ ꓙꓲ ꓠꓲꓹ ꓐꓰ ꓕꓱ ꓡꓱ ꓟꓬꓱꓺ ꓖꓶ ꓔ ꓟ ꓙꓳ ꓐꓷ꓿ ꓖꓳ ꓡꓱ ꓥ ꓟꓲ ꓖꓳ ꓟ ꓗꓪ ꓟꓽ ꓐꓲ ꓜꓲꓼ ꓟ ꓪꓴꓸ ꓠꓬꓲ ꓠꓲ AD 381 ꓘꓳꓼ ꓕꓯ ꓠꓽ ꓠꓲ ꓗꓳ-ꓢ-ꓔꓯ-ꓓꓲ-ꓠꓳ-ꓐꓯ ꓐꓯˍ ꓟ ꓡꓳ ꓒꓱ ꓗꓪ ꓝꓮꓲ ꓕꓲ ꓧꓪꓹ ꓗꓪ ꓙꓱˍ ꓟ ꓠꓯꓸꓼ ꓗꓪ ꓠꓬ ꓤ ꓔꓲꓸ ꓔꓯ ꓥ ꓟꓲ ꓓꓲ-ꓪꓯꓼ ꓐꓯˍ ꓟ ꓪꓴ-ꓢ ꓥ ꓡꓳ ꓐꓯˍ ꓟ ꓢꓷꓸ ꓡꓰ ꓝꓲˍ ꓟ ꓫꓸ ꓪ ꓘꓶꓽ꓾ ꓢꓲꓽ ꓫꓬ ꓟ ꓦ ꓔꓯ ꓥ ꓟꓲ ꓓꓲ-ꓪꓯꓼ ꓐꓯˍ ꓟ ꓪꓴ-ꓢ ꓥ ꓡꓳ ꓐꓯˍ ꓟ ꓢꓷꓸ ꓡꓰ ꓝꓲˍ ꓟ ꓘꓶꓽ ꓔꓯ ꓕꓱ ꓡꓱ ꓗꓷ ꓢꓲ ꓠꓬꓲ ꓢ ꓣꓳ ꓠꓬ ꓐꓹ ꓐ ꓥ ꓟꓲ ꓪꓴ-ꓢ꓾ ꓤ ꓔꓲꓸ ꓥ ꓟꓲ ꓪꓴ-ꓢ꓾ ꓢꓲꓽ ꓫꓬ ꓟ ꓦ ꓥ ꓟꓲ ꓪꓴ-ꓢ꓾ ꓖꓳ ꓡꓱ ꓥ ꓟꓲ ꓢ ꓣꓳ ꓢꓷꓸ ꓕꓲ ꓗꓳꓹ ꓓꓵ ꓥ ꓐꓯˍ ꓟ ꓔꓯ ꓝꓲ ꓓꓴ ꓐꓴ ꓙꓲ ꓠꓲꓹ ꓐꓯˍ ꓟ ꓠꓯꓸꓼ ꓗꓪ ꓕꓱ ꓡꓱ ꓗꓷ ꓔ ꓟ ꓙꓳ ꓐꓷ꓿ ꓠꓬꓲꓸ ꓠꓬꓲ ꓢ ꓣꓳ ꓕꓲ ꓗꓳꓹ ꓓꓵ ꓑꓮꓲ ꓦꓬꓼ ꓠꓬꓲ ꓔꓯ ꓣꓳ ꓕꓱ ꓡꓱ ꓬꓰ ꓔꓬ ꓟ ꓥ ꓡꓳ꓿ ꓕꓱ ꓟ ꓠꓬ ꓣꓳ ꓠꓯꓸꓼ ꓗꓪ ꓟꓽ ꓓ ꓣꓳ ꓠꓬꓲ ꓟ ꓙꓲ ꓠꓲꓹ ꓥ ꓟ ꓡꓰ ꓐꓰ ꓕꓲ ꓡꓰ ꓣꓳ ꓠꓲꓹ ꓟ ꓠꓯꓸꓼ ꓗꓪ ꓕꓱ ꓟ ꓔꓯ ꓮ ꓕꓯꓽ ꓥ ꓟꓲ ꓗꓷ ꓔ ꓓꓴ ꓬꓰ ꓡꓯ꓿ ꓕꓱ ꓟ ꓢ ꓣꓳ ꓕꓲ ꓗꓳꓹ ꓓꓵ ꓪꓴ-ꓢ ꓢꓯꓼ ꓪꓽ ꓗꓪ ꓐꓰ ꓣꓳ ꓠꓬ ꓮꓸ ꓫꓵ ꓔꓯ ꓥ ꓟꓲ ꓧꓪ ꓐ ꓡ ꓡꓳ꓿ ꓐꓹ ꓐ ꓤ ꓔꓲꓸ ꓢꓲꓽ ꓫꓬ ꓟ ꓦ ꓟꓬꓱ ꓗꓪ ꓐꓰ ꓮ ꓕꓯꓽ ꓥ ꓟꓲ ꓟꓬꓱꓽ ꓬꓰ ꓓꓴ ꓬꓰ ꓡꓯ꓿ ꓡꓯꓼ ꓐꓳ ꓔꓶꓸ ꓓꓴ ꓐꓬꓱꓽ ꓔꓯ ꓮ ꓕꓯꓽ ꓥ ꓟꓲ ꓬꓰ ꓔꓬ ꓓꓴ ꓬꓰ ꓡꓯ꓿ ꓙꓲ ꓠꓲꓹ ꓓꓽ ꓟ ꓕꓱ ꓟ ꓔꓯ ꓣꓳ ꓘꓳ ꓣꓳ ꓢꓷ ꓙꓲ ꓔꓬ ꓓꓴ ꓬꓰ ꓡꓯ꓿